ꓙꓲ-ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮ ꓣꓱꓽ ꓡꓲ ꓢꓲ ꓢꓰꓽ ꓔꓯ ꓠ ꓠꓹ ꓢꓰꓽ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓧꓪ ꓧꓪ꓿ ꓠꓬꓲꓸ ꓠꓬꓲ ꓗꓪ ꓣꓳ ꓑ ꓙꓽ ꓟꓶ ꓠꓹ ꓟ ꓠꓬ ꓠꓬꓲꓸ ꓠꓬꓲ ꓟ ꓢꓲ ꓫꓬ ꓓꓴ ꓓꓵ ꓕ ꓟ ꓘꓴ ꓜꓲ ꓞꓳ ꓚ ꓟꓲ ꓧꓪ ꓖꓳ ꓓꓱ ꓔꓬ ꓢ ꓚꓱꓹ ꓐꓰ ꓟꓴ ꓗꓪ ꓡꓰ ꓫꓱ ꓔꓯ ꓣꓳ ꓐꓴ ꓠ ꓠꓹ ꓪ ꓓꓳ ꓥꓳ꓿ ꓔ ꓪꓴꓸ ꓠꓬ ꓢꓲ-ꓢꓲ-ꓡꓲ-ꓬ ꓕꓲ ꓣꓳ ꓟ ꓗꓪ ꓐꓰ ꓠꓬꓲꓸ ꓠꓬꓲ ꓟ ꓢꓲ ꓫꓬ ꓓꓴ ꓝꓲ ꓔꓯ ꓓꓳ ꓙ ꓓꓵ ꓕ ꓖꓶ ꓩꓴ ꓡ ꓥꓳ꓿ ꓠ ꓠꓹ ꓘꓳ ꓣꓴ ꓢꓲ ꓦ ꓢꓰ ꓪ ꓣꓳ ꓔꓲ ꓡꓰ ꓠ-ꓢ-ꓡꓱ ꓢꓴ ꓬꓰ-ꓢꓴ ꓔꓯ ꓠꓲꓹ ꓜꓳˍ ꓟ꓿ ꓢꓲ ꓒꓽ ꓬꓰ-ꓢꓴ ꓠꓬ ꓬꓲ ꓔꓬ ꓟ ꓔꓶ ꓠ-ꓢ-ꓡꓱ ꓗꓪ ꓬꓰ ꓡ ꓢꓲ ꓟꓹ ꓟꓲ ꓟꓽ ꓖꓶˍ ꓡꓳ꓿ ꓢꓲ ꓒꓽ ꓬꓰ-ꓢꓴ ꓠꓬ ꓬꓲ ꓚꓲ ꓛꓬ ꓪꓴ-ꓢ ꓡꓰ ꓝꓲ ꓩꓴ ꓡ ꓟ ꓟꓷꓽ ꓠꓷꓹ ꓝꓸ ꓢꓴ ꓕꓲ ꓣꓳˍ ꓐꓰ ꓐꓯ ꓕꓯ ꓬꓲ ꓔꓯ ꓗꓽ ꓓꓴ ꓗꓷˍ ꓡꓳ꓿ ꓔꓬ ꓟ ꓔꓯ ꓐꓰ ꓢꓴ ꓠꓬ ꓢꓴ ꓡꓰ ꓠꓲꓹ ꓜꓳˍ ꓟ ꓕꓴ ꓙꓳ ꓡ ꓟ ꓔꓯ ꓬꓲ ꓗꓷ ꓟꓶ ꓡ ꓟ ꓥ ꓡꓳ꓿ ꓠꓬꓲꓸ ꓠꓬꓲ ꓢꓲ ꓒꓽ ꓬꓰ-ꓢꓴ ꓠꓬ ꓟꓷꓽ ꓠꓷꓹ ꓝꓸ ꓢꓴ ꓕꓲ ꓣꓳˍ ꓐꓰ ꓬꓲ ꓔꓬ ꓟ ꓔꓯ ꓐꓯˍ ꓟ ꓐꓶ ꓓꓴ ꓬꓲ-ꓢꓷ-ꓡꓰ-ꓡ ꓞꓳ ꓐꓴ ꓟꓽ ꓘꓳ ꓣꓴ ꓔ ꓟ ꓥ ꓡꓳ꓿ ꓢꓲ ꓒꓽ ꓬꓲ ꓓꓽ ꓪꓴ-ꓢ ꓢꓲ ꓠꓹ ꓟꓬꓱꓽ ꓬꓰˍ ꓕꓲ ꓡꓰ ꓬꓲ ꓔꓯ ꓟꓽ ꓘꓳ ꓣꓴˍ ꓟ ꓬꓲ ꓔꓯ ꓢꓰꓼ ꓓꓴ ꓬꓰˍ ꓟ ꓔꓯ ꓓꓳ ꓜꓳꓽ ꓡꓰˍ ꓟ ꓥ ꓡꓳ꓿ ꓢꓲ ꓒꓽ ꓬꓰ-ꓢꓴ ꓠꓬ ꓬꓲ ꓬꓰ ꓠ ꓔ ꓟ ꓟꓬꓱꓽ ꓔꓯ ꓥ ꓟꓲ ꓬꓲ ꓢꓷꓸ ꓔ ꓡꓳ꓿ ꓬꓲ ꓮ ꓕꓯˍ ꓟꓲ ꓓꓳ ꓜꓳꓽ ꓡ ꓟ ꓫꓸ ꓙꓵ ꓓꓴ ꓔꓯ ꓥ ꓟꓲ ꓬꓲ ꓢꓷꓸ ꓔ ꓡꓳ꓿ ꓖꓳ ꓟ ꓡꓰ ꓐꓰ ꓣꓳ ꓖꓳ ꓓꓱ ꓔꓲꓹ ꓟꓶ ꓢꓴ ꓥ ꓟꓲ ꓢꓲ ꓒꓽ ꓬꓰ-ꓢꓴ ꓟꓷꓽ ꓠꓷꓹ ꓝꓸ ꓟ ꓠꓲꓹ ꓗꓪ ꓐ ꓔꓬ ꓟ ꓥ ꓡꓳ꓿ ꓖꓳ ꓟ ꓐꓶ ꓓꓴ ꓟꓷꓽ ꓠꓷꓹ ꓝꓸ ꓢꓴ ꓐꓴ ꓗꓪ ꓐꓰ ꓣꓳ ꓠꓬ ꓪꓴ-ꓢ ꓔꓯ ꓮ ꓕꓯˍ ꓟꓲ ꓒꓳꓽ ꓛꓳ ꓠ ꓔ ꓡꓳ꓿ ꓮꓸ ꓫꓵ ꓘꓶꓻ ꓡꓶꓽ ꓓꓴ ꓔꓯ ꓥ ꓟꓲ ꓟꓽ ꓙꓳ ꓙꓳ ꓪꓴ-ꓢ ꓬꓲ ꓓꓳꓽ ꓔꓯ ꓑꓶꓸ ꓑꓶꓸ ꓡꓰ ꓚ ꓒꓬꓱꓼ ꓠ ꓔ ꓡꓳ꓿ ꓔꓬ ꓟ ꓔꓯ ꓐꓯˍ ꓕꓯ ꓠꓯꓸ ꓐꓯꓼ ꓢꓴ ꓗꓪ ꓐꓰ ꓛꓴꓽ ꓙꓳ ꓡ ꓟ ꓠꓲꓹ ꓜꓳ ꓡ ꓟ ꓟꓷꓽ ꓠꓷꓹ ꓝꓸ ꓢꓴˍ ꓐꓰ ꓡ ꓞꓳ ꓗꓳꓹ ꓡꓴ ꓗꓪ ꓢꓰꓽ ꓔꓬ ꓕꓯ ꓪꓴ-ꓢ ꓢꓰꓼ ꓔꓯ ꓟꓬꓽ ꓠꓬꓲ ꓠ ꓠꓹ ꓓꓴ ꓬꓰ ꓡꓯ꓿ ꓪꓴ-ꓢ ꓢꓰꓼ ꓔꓯ ꓑ ꓙꓽ ꓧꓪ ꓟꓴ ꓠꓹ ꓟ ꓣꓱꓽ ꓛꓰ ꓔꓯ ꓶꓻ ꓓꓰ ꓓꓴ ꓬꓰ ꓡꓯ꓿ ꓕꓱ ꓤ ꓚꓲ ꓧꓪ ꓚ ꓟ ꓦꓲ ꓠꓬꓲ ꓗꓪ ꓢꓲ ꓒꓽ ꓬꓰ-ꓢꓴˍ ꓐꓰ ꓕꓲ ꓪꓺꓼ ꓔꓬ ꓠꓹ ꓟ ꓘꓴ ꓔ ꓟꓶˍ ꓥꓳ꓿ ꓢꓲ ꓒꓽ ꓧꓪ ꓡꓰˍ ꓟ ꓢꓰꓼ ꓪꓽ ꓔꓯ ꓣꓳ ꓠꓲꓹ ꓡꓱ ꓗꓹ ꓛꓲ ꓢꓰꓼ ꓪꓽ ꓣꓳˍ ꓟ ꓡꓰ ꓐꓰ ꓣꓳ ꓠꓬ ꓢꓲ ꓒꓽ ꓬꓰ-ꓢꓴ ꓡꓰ ꓐꓰ ꓢꓲ ꓒꓽ ꓬꓰ-ꓢꓴˍ ꓐꓰ ꓕꓲ ꓪꓺꓼ ꓔꓬ ꓟ ꓔꓯ ꓐꓰ ꓢꓲ ꓪꓽ ꓟꓶ ꓡ ꓟ ꓬꓲ ꓚꓱꓹ ꓮꓽ ꓙꓵ ꓔꓯ ꓘꓳ ꓣꓴ ꓑꓶˍ ꓟ ꓢꓰꓼ ꓪꓽ ꓔꓯ ꓶꓻ ꓓꓰ ꓓꓴ ꓬꓰ ꓡꓯ ꓐꓰ ꓠꓬꓲꓸ ꓠꓬꓲ ꓟ ꓢꓲ ꓫꓬ ꓓꓴ ꓗꓪ ꓐꓰ ꓢꓰꓼ ꓖꓴ ꓩꓴ ꓡ ꓥꓳ꓿ ꓕꓲ ꓕꓲ ꓐꓽ ꓗꓪ ꓠꓬ ꓟꓽ ꓒ ꓑꓳ ꓬꓲ ꓟꓲ ꓡꓰ ꓐꓰ ꓟꓽ ꓖꓶ ꓡ ꓟ ꓘꓴ ꓢꓲ ꓞꓳ ꓚ ꓟꓲ ꓔꓯ ꓠ ꓠꓹ ꓘꓳ ꓣꓴ ꓓꓴ ꓬꓰ ꓡꓯ꓿ ꓮꓽ ꓙꓵ ꓢꓴ ꓔꓯ ꓧꓪ ꓧꓪ ꓠꓬꓲ ꓠꓬꓲ ꓠꓬ ꓙꓽ-ꓟ-ꓠꓲ ꓗꓴꓷꓼ ꓗꓪ ꓓ-ꓪꓴ ꓪꓴ-ꓢ ꓶꓼ ꓓꓳ ꓫꓱꓹ ꓓꓳ ꓚ ꓢꓴ ꓢꓲꓽ ꓫꓬ ꓢꓴ ꓐꓳ-ꓠꓴ-ꓩꓲ ꓚ ꓟꓲꓽ ꓔꓯ ꓚ ꓟꓸ ꓖꓶ ꓓꓴ ꓥꓳ꓿ ꓢꓲꓽ ꓫꓬ ꓢꓴ ꓐꓳ-ꓠꓴ-ꓩꓲ ꓔꓯ AD 675 ꓘꓳꓼ ꓕꓯ ꓲ-ꓖ-ꓡꓯ ꓗꓴꓷꓼ ꓗꓪ ꓬꓲ ꓔꓯ ꓦꓵꓻ ꓗꓷ ꓟ ꓟꓲꓽ ꓥ ꓡꓳ꓿ ꓬꓲ ꓐꓹ ꓐ ꓢꓲ ꓟꓹ ꓟ ꓠꓬ ꓬꓲ ꓔꓯ ꓪꓲ-ꓠꓴ-ꓩꓲ ꓐꓰ ꓬꓲ ꓟꓲ ꓖꓶ ꓗꓷ ꓟ ꓟꓲꓽ ꓥ ꓡꓳ꓿ ꓬꓲ ꓞꓲꓼ ꓣꓳˍ ꓟ ꓙꓵꓹ ꓕꓯ ꓬꓲ ꓠꓬ ꓢꓲꓽ ꓫꓬ ꓢꓴ ꓐꓯ-ꓠꓲ-ꓓꓲ ꓡꓰ ꓒꓴ ꓔ ꓟ ꓟꓲ ꓠꓯ ꓢꓷꓸ ꓠꓲꓹ ꓕꓳ ꓶ ꓢꓳ ꓦꓲ ꓗꓪ ꓬꓲ ꓠꓬ ꓟꓲ ꓠꓯ ꓢꓷꓸ ꓠꓲꓹ ꓕꓳ ꓶ ꓔꓯ ꓢꓳ ꓣꓳ ꓪꓳꓼ ꓡꓰˍ ꓟ ꓟꓲꓽ ꓥ ꓡꓳ꓿ ꓬꓲ ꓞꓲꓼ 30 ꓘꓳꓼ ꓙꓳˍ ꓟ ꓙꓵꓹ ꓕꓯ ꓬꓲ ꓠꓬ ꓪꓴ-ꓢ ꓟꓲꓽ ꓟꓯꓻ ꓠꓹ ꓟ ꓐꓱ ꓶ ꓔꓲ ꓒ ꓕꓲ ꓪꓽ ꓒꓬꓱꓼ ꓡ ꓪ꓿ ꓖꓳ ꓗꓸ ꓠꓯ ꓢꓲꓽ ꓫꓬ ꓢꓴ ꓐꓳ-ꓠꓴ-ꓩꓲ ꓔꓯ ꓠꓬ ꓢꓳ ꓦꓲ ꓗꓪ ꓡꓳꓸ ꓠꓹ ꓟ ꓐꓱ ꓶ ꓙꓵꓽ ꓪ ꓖꓶ ꓗꓷ ꓟ ꓟꓲꓽ ꓥ ꓡꓳ꓿ ꓬꓲ ꓡꓲꓽ ꓡꓳꓸ ꓔꓬ ꓟ ꓟꓲ ꓠꓯ ꓢꓷꓸ ꓠꓲꓹ ꓢꓳ ꓦꓲ ꓠꓬ ꓕꓲ ꓠꓬꓲ ꓕꓲ ꓠꓬꓲ ꓮꓽ ꓘꓶꓸ ꓛꓲ ꓟꓲ ꓓꓳꓽ ꓙꓳ ꓡ ꓟ ꓟꓲꓽ ꓥ ꓡꓳ꓿ ꓬꓲ ꓠꓬ ꓮꓽ ꓘꓶꓸ ꓛꓲ ꓢꓯꓼ ꓕꓴ ꓢꓲ ꓙꓳꓽ ꓟꓽ ꓐꓴ ꓔꓯ ꓟꓲ ꓠꓯ ꓢꓷꓸ ꓠꓲꓹ ꓕꓳ ꓶ ꓢꓳ ꓣꓳ ꓟꓶ ꓠꓹ ꓟ ꓐꓱ ꓶ ꓖꓶ ꓗꓷ ꓟ ꓟꓲꓽ ꓥ ꓡꓳ꓿ ꓢꓲꓽ ꓫꓬ ꓢꓴ ꓐꓳ-ꓠꓴ-ꓩꓲ ꓠꓬ ꓪꓴ-ꓢ ꓟꓲꓽ ꓟꓯꓻ ꓗꓷ ꓟ ꓠꓬꓲ ꓘꓳꓼ ꓟꓶ ꓫꓵꓻ ꓡꓰˍ ꓟ ꓙꓵꓹ ꓕꓯ ꓬꓲ ꓛꓳꓽ ꓒꓯꓹ ꓔꓲ ꓒ ꓥ ꓟ ꓪꓰ-ꓡꓲ-ꓐꓳ ꓟꓲ ꓓ ꓢꓴ ꓠꓬ ꓬꓲ ꓛꓳꓽ ꓒꓯꓹ 10 ꓣꓳ ꓠꓬ ꓦꓳ-ꓡꓯ ꓗꓴꓷꓼ ꓗꓪ ꓪꓴ-ꓢ ꓟꓲꓽ ꓟꓯꓻ ꓠꓹ ꓟ ꓐꓱ ꓶ ꓙꓰ ꓡꓰˍ ꓟ ꓟꓲꓽ ꓥ ꓡꓳ꓿ ꓦꓳ-ꓡꓯ ꓗꓴꓷꓼ ꓗꓪ ꓛꓲ ꓡꓰˍ ꓟ ꓙꓵꓹ ꓕꓯ ꓪꓴ-ꓢ ꓟꓲꓽ ꓗꓪ ꓮꓽ ꓘꓶꓸ ꓛꓲ ꓢꓯꓼ ꓕꓴ ꓗꓷꓳ꓿ ꓓ-ꓪꓴ ꓬꓲ ꓪꓴꓸ ꓕꓯ ꓦꓳ-ꓡꓯ ꓗꓴꓷꓼ ꓔꓯ ꓙꓵꓽ ꓢꓴ ꓪꓸ ꓔꓲ ꓐꓴ ꓠꓬ ꓬꓲ ꓪꓽ ꓔꓯ ꓬꓰ ꓙ ꓔꓳꓹ ꓙ ꓢꓲ ꓠꓬꓲ ꓪꓴ-ꓢ ꓟꓲꓽ ꓔꓯ ꓗꓸ ꓗꓸ ꓛꓲ ꓛꓲ ꓐꓰ ꓬꓰ ꓠꓹ ꓟ ꓐꓱ ꓶ ꓙꓵꓽ ꓪ ꓖꓶ ꓗꓷ ꓟ ꓟꓲꓽ ꓥ ꓡꓳ꓿ ꓕꓱ ꓡꓱ ꓐꓰ ꓦꓳ-ꓡꓯ ꓗꓴꓷꓼ ꓗꓪ ꓪꓴ-ꓢ ꓔꓯ ꓦ ꓡꓱ ꓡ ꓢꓴ ꓙꓲ-ꓢꓴ ꓢꓲ ꓤ ꓐꓴ ꓮꓽ ꓟꓬꓹ ꓛꓲ ꓟꓬꓽ ꓡ ꓪ꓿ ꓖꓳ ꓡꓱ ꓥ ꓟꓲ ꓟꓽ ꓟꓶ ꓫꓸ ꓟ ꓙꓵꓹ ꓕꓯ ꓦꓳ-ꓡꓯ ꓪꓸ ꓔꓲ ꓟꓲ ꓠꓯ ꓗꓪ ꓐꓰ ꓧꓪꓽ ꓗꓳ ꓓꓵꓽ ꓡꓳꓹ ꓬꓰˍ ꓟ ꓙꓵꓹ ꓕꓯ ꓗꓳꓸ ꓗꓷ ꓟ ꓙꓵꓹ ꓕꓯ ꓬꓲ ꓪꓽ ꓔꓯ ꓬꓲꓻ ꓙ ꓔꓳꓹ ꓙ ꓢꓴ ꓙꓵꓽ ꓪ ꓙꓳ ꓢꓴ ꓐꓴ ꓠꓬ ꓬꓲ ꓪꓽ ꓔꓯ ꓮꓽ ꓘꓶꓸ ꓛꓲ ꓫꓸ ꓓꓴ ꓟꓶꓽ ꓖꓶ ꓗꓷ ꓟ ꓟꓲꓽ ꓥ ꓡꓳ꓿ ꓕꓱ ꓓꓳꓽ ꓔꓯ ꓢꓲꓽ ꓫꓬ ꓢꓴ ꓐꓳ-ꓠꓴ-ꓩꓲ ꓑ ꓙꓽ ꓗꓷ ꓟ ꓪꓴꓸ ꓠꓬꓲ ꓦꓳ-ꓡꓯ ꓗꓴꓷꓼ ꓗꓪ ꓪꓴ-ꓢ ꓟꓲꓽ ꓬꓰ ꓠꓹ ꓟ ꓐꓱ ꓶ ꓙꓰ ꓗꓷ ꓟ ꓟꓲꓽ ꓥ ꓡꓳ꓿ ꓕꓱ ꓡꓱ ꓐꓰ ꓬꓲ ꓠꓬ ꓦꓳ-ꓡꓯ ꓗꓴꓷꓼ ꓗꓪ ꓪꓸ ꓔꓲ ꓔꓯ ꓜꓲꓽ ꓢꓲ ꓠꓬꓲ ꓫꓸ ꓕꓱ ꓗꓷ ꓟ ꓟꓲꓽ ꓥ ꓡꓳ꓿ ꓕꓱ ꓡꓱ ꓐꓰ ꓪꓴ-ꓢ ꓟꓲꓽ ꓟꓯꓻ ꓢꓴ ꓐꓴ ꓔꓯ ꓮꓽ ꓟꓬꓹ ꓛꓲ ꓫꓸ ꓓꓴ ꓟꓶꓽ ꓓꓴ ꓖꓶˍ ꓟ ꓙꓵꓹ ꓕꓯ ꓬꓲ ꓠꓬ ꓟꓽ ꓙꓳ ꓙꓳ ꓪꓸ ꓔꓲ ꓔꓯ ꓕꓱ ꓡꓱ ꓐꓰ ꓫꓸ ꓕꓱ ꓡꓯꓽ ꓘꓳˍ ꓟ ꓪꓴꓸ ꓠꓬꓲ ꓦꓳ-ꓡꓯ ꓪꓸ ꓔꓲ ꓠꓬ ꓬꓲ ꓔꓯ ꓮꓽ ꓘꓶꓸ ꓛꓲ ꓟꓲ ꓓꓳꓽ ꓖꓶˍ ꓟ ꓟꓲꓽ ꓥ ꓡꓳ꓿ ꓕꓱ ꓡꓱ ꓛꓲ ꓬꓲ ꓠꓬ ꓮꓽ ꓘꓶꓸ ꓛꓲ ꓑꓶꓸˍ ꓟ ꓐꓰ ꓪꓴ-ꓢ ꓣꓱꓽ ꓛꓰ ꓘꓳ ꓣꓴ ꓟꓶˍ ꓟ ꓪꓴꓸ ꓠꓬꓲ ꓪꓸ ꓔꓲ ꓡꓰ ꓦꓳ-ꓡꓯ ꓗꓴꓷꓼ ꓗꓪ ꓪꓴ-ꓢ ꓟꓲꓽ ꓔꓯ ꓮꓸ ꓫꓵ ꓘꓶꓻ ꓡꓶꓽ ꓓꓴ ꓟꓽ ꓙꓳ ꓗꓹ ꓗꓸ ꓛꓲ ꓛꓲ ꓐꓰ ꓪꓴ-ꓢ ꓟꓲꓽ ꓬꓰ ꓠꓹ ꓟ ꓐꓱ ꓶ ꓙꓵꓽ ꓪ ꓖꓶ ꓗꓷꓳ꓿ ꓕꓱ ꓡꓱ ꓐꓰ ꓬꓲ ꓠꓬ ꓪꓴ-ꓢ ꓟꓲꓽ ꓔꓯ ꓮꓽ ꓘꓶꓸ ꓛꓲ ꓢꓯꓼ ꓕꓴ ꓗꓷˍ ꓟ ꓟꓲꓽ ꓥ ꓡꓳ꓿ ꓖꓳ ꓗꓸ ꓠꓯ ꓢꓲꓽ ꓫꓬ ꓢꓴ ꓐꓳ-ꓠ-ꓩꓲ ꓠꓬ ꓣꓳ-ꓟ ꓗꓴꓷꓼ ꓗꓪ ꓙꓰ ꓢꓲ ꓠꓬꓲ ꓙꓽ-ꓟ-ꓡꓲ ꓗꓴꓷꓼ ꓗꓪ ꓪꓴ-ꓢ ꓟꓲꓽ ꓬꓰ ꓠꓹ ꓟ ꓐꓱ ꓶ ꓙꓵꓽ ꓪ ꓓꓰꓽ ꓗꓷ ꓟ ꓟꓲꓽ ꓥ ꓡꓳ꓿ AD 719 ꓘꓳꓼ 4 ꓦ ꓕꓯ ꓖꓳ ꓕꓲ ꓙꓵꓻ ꓗꓪ ꓘꓴ ꓢꓳ ꓔꓯ ꓧꓳꓽ ꓪꓴꓸ ꓟꓴ ꓔꓬ ꓟ ꓔꓲ ꓒ ꓪꓸ ꓔꓲ ꓖꓣꓷ-ꓖꓳ-ꓣꓲ ꓠꓬꓲꓽ ꓠꓯꓸꓼ ꓗꓪ ꓙꓰ ꓢꓲ ꓠꓬꓲ ꓶꓼ ꓓꓰꓽ ꓗꓷ ꓟ ꓟꓲꓽ ꓥ ꓡꓳ꓿ ꓔꓲ ꓒ ꓪꓸ ꓔꓲ ꓠꓬ ꓬꓲ ꓔꓯ ꓐꓳ-ꓠ-ꓩꓲ ꓟꓲ ꓖꓶ ꓢꓲ ꓠꓬꓲ ꓪꓴ-ꓢ ꓟꓲꓽ ꓬꓰ ꓠꓹ ꓟ ꓐꓱ ꓶ ꓙꓵꓽ ꓪ ꓖꓶ ꓗꓷ ꓟ ꓟꓲꓽ ꓥ ꓡꓳ꓿ ꓬꓲ ꓔꓯ ꓠꓬ ꓔꓲ ꓒ ꓪꓸ ꓔꓲ ꓝꓲ ꓓꓴ ꓕꓲ ꓣꓳ ꓙꓵꓽ ꓪ ꓖꓶ ꓢꓲ ꓠꓬꓲ ꓪꓴ-ꓢ ꓦ ꓡꓱ ꓢꓴ ꓟꓽ ꓔꓬ ꓟ ꓟꓴꓽ ꓗꓪ ꓪꓴ-ꓢ ꓶꓼ ꓓꓳ ꓫꓱꓹ ꓓꓳ ꓚ ꓠꓹ ꓟ ꓐꓱ ꓶ ꓔꓲ ꓒ ꓪꓸ ꓔꓲ ꓡꓰ ꓝꓲ ꓩ ꓟ ꓟꓲꓽ ꓥ ꓡꓳ꓿ ꓓ ꓪꓴꓸ ꓕꓯ ꓢꓲꓽ ꓫꓬ ꓢꓴ ꓐꓳ-ꓠ-ꓩꓲ ꓠꓬ ꓙꓽ-ꓟ-ꓡꓲ ꓗꓴꓷꓼ ꓗꓪ ꓪꓴ-ꓢ ꓶꓼ ꓓꓳ ꓫꓱꓹ ꓓꓳ ꓚ ꓗꓷ ꓟ ꓟꓲꓽ ꓥ ꓡꓳ꓿ ꓕꓱ ꓡꓱ ꓐꓰ ꓬꓲ ꓠꓬ ꓙꓽ-ꓟ-ꓡꓲ ꓗꓴꓷꓼ ꓗꓪ ꓮꓽ ꓘꓶꓸ ꓛꓲ ꓢꓯꓸ ꓕꓴ ꓢꓲ ꓠꓬꓲ ꓪꓴ-ꓢ ꓶꓼ ꓓꓳ ꓫꓱꓹ ꓓꓳ ꓚ ꓗꓷꓳ꓿ ꓙꓽ-ꓟ-ꓡꓲ ꓗꓴꓷꓼ ꓗꓪ ꓙꓰ ꓢꓲ ꓠꓬꓲ ꓪꓴ-ꓢ ꓟꓲꓽ ꓟꓯꓻ ꓗꓷ ꓟ ꓙꓵꓹ ꓕꓯ ꓙꓽ-ꓟ-ꓡꓲ ꓗꓴꓷꓼ ꓗꓪ ꓔꓬ ꓢꓴ ꓑ ꓫꓬꓼ ꓐꓴ ꓠꓬ ꓟꓴꓽ ꓗꓪ ꓔꓬ ꓟ ꓔꓯ ꓮꓽ ꓘꓶꓸ ꓛꓲ ꓠꓲꓹ ꓫꓵ ꓢꓴ ꓐꓴ ꓑ ꓫꓬꓼ ꓐꓴ ꓥ ꓡꓳ꓿ ꓙꓽ-ꓟ-ꓡꓲ ꓗꓴꓷꓼ ꓗꓪ ꓔꓬ ꓟ ꓑ ꓫꓬꓼ ꓟꓬꓹ ꓠꓬ ꓟꓴꓽ ꓗꓪ ꓮꓽ ꓘꓶꓸ ꓛꓲ ꓔꓬ ꓢꓴ ꓞꓳ ꓫꓵꓽ ꓐꓴ ꓥ ꓡꓳ꓿ ꓖꓳ ꓡꓱ ꓥ ꓟ ꓪꓴꓸ ꓠꓬꓲ ꓙꓽ-ꓟ-ꓡꓲ ꓗꓴꓷꓼ ꓗꓪ ꓪꓴ-ꓢ ꓶꓼ ꓓꓳ ꓫꓱꓹ ꓓꓳ ꓚ ꓟ ꓙꓵꓹ ꓕꓯ ꓬꓲ ꓪꓽ ꓔꓬ ꓟ ꓟꓴꓽ ꓗꓪ ꓮꓽ ꓘꓶꓸ ꓛꓲ ꓪꓴꓽˍ ꓟ ꓢꓲꓹ ꓜꓲ ꓕꓲ ꓜꓲ ꓙꓳˍ ꓟ ꓥ ꓡꓳ꓿ ꓙꓽ-ꓟ-ꓡꓲ ꓞꓳ ꓫꓵꓽ ꓐꓴ ꓠꓬ ꓕꓱ ꓢꓲꓹ ꓜꓲ ꓠꓬ ꓮꓽ ꓘꓶꓸ ꓛꓲ ꓪꓽ ꓠꓬꓲˍ ꓐꓰ ꓬꓲ ꓪꓽ ꓠꓬ ꓕꓱ ꓡꓱ ꓐꓰ ꓓꓴꓽ ꓙˍ ꓟ ꓥ ꓡꓳ꓿ ꓢꓲꓽ ꓫꓬ ꓢꓴ ꓐꓳ-ꓠ-ꓩꓲ ꓡꓰ ꓚ ꓟ ꓪꓴ-ꓢ ꓠꓬ ꓕꓱ ꓢꓲꓹ ꓜꓲ ꓕꓯꓽ ꓢꓲ ꓟꓽ ꓪꓽ ꓠꓬꓲˍ ꓐꓰ ꓬꓲ ꓪꓽ ꓠꓬ ꓕꓱ ꓡꓱ ꓐꓰ ꓓꓴꓽ ꓙˍ ꓟ ꓥ ꓡꓳ꓿ ꓕꓲ ꓠꓬꓲ ꓙꓳˍ ꓕꓯ ꓢꓲꓽ ꓫꓬ ꓢꓴ ꓐꓳ-ꓠ-ꓩꓲ ꓠꓬ ꓙꓽ-ꓟ-ꓡꓲ ꓗꓴꓷꓼ ꓗꓪ ꓔꓬ ꓟ ꓑ ꓫꓬꓼ ꓐꓴ ꓮꓽ ꓘꓶꓸ ꓛꓲ ꓞꓳ ꓒꓴꓽˍ ꓟ ꓢꓲꓹ ꓜꓲ ꓔꓯ ꓘꓶꓻ ꓗꓷ ꓢꓲ ꓠꓬꓲ ꓮꓸ ꓔꓳꓸ ꓛꓴ ꓗꓷ ꓟ ꓟꓲꓽ ꓥ ꓡꓳ꓿ ꓕꓱ ꓡꓱ ꓐꓰ ꓠꓲꓽ ꓔꓯ ꓦ ꓡꓱ ꓢꓴ ꓐꓴ ꓑ ꓫꓬꓼ ꓟꓬꓹ ꓠꓬ ꓬꓲ ꓪꓽ ꓙꓵꓻ ꓠꓲꓹ ꓔꓯ ꓡꓳ ꓗꓷ ꓢꓲ ꓠꓬꓲ ꓪꓴ-ꓢ ꓦ ꓡꓱ ꓡ ꓢꓴ ꓒꓬꓱꓼ ꓡ ꓟ ꓟꓲꓽ ꓥ ꓡꓳ꓿ ꓢꓲꓽ ꓫꓬ ꓢꓴ ꓐꓳ-ꓠ-ꓩꓲ ꓠꓬ ꓮꓽ ꓘꓶꓸ ꓛꓲ ꓢꓯꓼ ꓕꓴ ꓢꓲ ꓠꓬꓲ ꓪꓴ-ꓢ ꓶꓼ ꓓꓳ ꓫꓱꓹ ꓓꓳ ꓔꓯ ꓮꓽ ꓘꓶꓸ ꓛꓲ ꓚ ꓗꓷ ꓪ꓿ ꓕꓱ ꓡꓱ ꓐꓰ ꓙꓽ-ꓟ-ꓡꓲ ꓗꓴꓷꓼ ꓗꓪ ꓠꓬ ꓪꓴ-ꓢ ꓦ ꓡꓱ ꓡ ꓢꓴ ꓮꓽ ꓟꓬꓹ ꓛꓲ ꓔꓬ ꓡ ꓟ ꓟꓲꓽ ꓥ ꓡꓳ꓿ ꓔꓲ ꓒ ꓪꓸ ꓔꓲ ꓖꓣꓷ-ꓖꓳ-ꓣꓲ ꓢ ꓠꓬ ꓢꓲꓽ ꓫꓬ ꓢꓴ ꓐꓳ-ꓠ-ꓩꓲ ꓔꓯ ꓠꓱꓸ ꓐꓯ ꓟꓴꓽ ꓗꓪ ꓪꓴ-ꓢ ꓶꓼ ꓓꓳ ꓫꓱꓹ ꓓꓳ ꓚ ꓠꓹ ꓟ ꓐꓱ ꓶ ꓝꓮꓲ ꓝꓲ ꓩ ꓟ ꓟꓲꓽ ꓥ ꓡꓳ꓿ ꓕꓱ ꓡꓱ ꓐꓰ ꓬꓲ ꓠꓬ ꓪꓴ-ꓢ ꓟꓲꓽ ꓗꓪ ꓮꓽ ꓘꓶꓸ ꓛꓲ ꓢꓯꓼ ꓕꓴ ꓗꓷ ꓟ ꓪꓴꓸ ꓠꓬꓲ ꓙꓽ-ꓟ-ꓡꓲ ꓗꓴꓷꓼ ꓗꓪ 10 ꓘꓳꓼ ꓟꓴ ꓫꓵ ꓫꓵ ꓪꓴ-ꓢ ꓶꓼ ꓓꓳ ꓫꓱꓹ ꓓꓳ ꓚ ꓗꓷ ꓕꓯ ꓑ ꓫꓬꓼ 10 ꓣꓳ ꓟꓽ ꓞꓲ ꓪꓴ-ꓢ ꓦ ꓡꓱ ꓡ ꓢꓴ ꓙꓲ-ꓢꓴ ꓞꓲ ꓤ ꓒꓬꓱꓼ ꓡ ꓟ ꓟꓲꓽ ꓥ ꓡꓳ꓿ ꓢꓲꓽ ꓫꓬ ꓢꓴ ꓐꓳ-ꓠ-ꓩꓲ ꓠꓬ ꓙꓽ-ꓟ-ꓡꓲ ꓗꓴꓷꓼ ꓗꓪ ꓐꓰ ꓢꓲꓽ ꓫꓬ ꓢꓴ ꓕꓲ ꓣꓳ ꓥ ꓡꓳ꓿ ꓬꓲ ꓠꓬ ꓫꓵꓻ ꓗꓪ ꓛꓲ ꓪꓴ-ꓢ ꓶꓼ ꓓꓳ ꓫꓱꓹ ꓓꓳ ꓚ ꓢꓴ ꓢꓲꓽ ꓫꓬ ꓢꓴ ꓕꓲ ꓣꓳ ꓥ ꓡꓳ꓿ ꓠꓽ ꓡꓳ ꓘꓳ ꓖꓶ ꓡ ꓢꓴ ꓮꓽ ꓙꓵ ꓢꓴ ꓔꓯ ꓮꓽ ꓘꓶꓸ ꓫꓸ ꓟꓳ ꓪ꓿ ꓕꓱ ꓕꓲ ꓐꓽ ꓗꓪ ꓠꓬ ꓢꓲ-ꓢꓲ-ꓡꓲ-ꓬ ꓖꓴ ꓢꓲ ꓟꓲ ꓡꓰ ꓐꓰ ꓟꓽ ꓖꓶ ꓡ ꓟ ꓧꓪ ꓖꓳ ꓓꓱ 103 ꓚꓱꓹ ꓔꓯ ꓠ ꓠꓹ ꓘꓳ ꓣꓴ ꓓꓴ ꓬꓲ ꓡꓯ꓿ ꓮꓽ ꓙꓵ ꓔꓯ ꓧꓪ ꓧꓪ꓿ ꓕꓲ ꓠꓽ ꓕꓲ ꓧꓪ ꓐꓯ ꓟꓸ ꓖꓶ ꓩꓴ ꓡ ꓔꓬ ꓟ ꓧꓪ ꓖꓳ ꓓꓱ 103 ꓓꓴ ꓚꓴ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓠꓬꓲꓸ ꓠꓬꓲ ꓗꓪ ꓠꓬ ꓚ ꓤ ꓓꓳ ꓡꓰ ꓗꓸ ꓠꓯꓸ ꓬꓰ ꓟꓽ ꓓ ꓟ ꓣꓳ ꓖꓳ ꓓꓱ ꓔꓯ ꓘꓶꓻ ꓡꓶꓻ ꓡꓰ ꓝꓲˍ ꓟ ꓚꓱꓹ ꓐꓴ ꓔꓯ ꓐꓯ ꓟꓸ ꓖꓶ ꓩꓴ ꓡ ꓥꓳ꓿ ꓣꓳ ꓠꓬ ꓣꓳ ꓤꓶꓻ ꓠꓲꓹ ꓗꓪ ꓕꓲ ꓣꓳ ꓣꓳ ꓡꓰ ꓐꓯ ꓖꓶ ꓡ ꓟ ꓙ ꓤ ꓓꓳ ꓡꓰˍ ꓟ ꓞꓲ ꓖꓳ ꓓꓱ ꓕꓽ ꓞꓲ ꓙ ꓤ ꓓꓳ ꓡꓰ ꓗꓸ ꓠꓯꓸ ꓕꓯ ꓕꓽ ꓬꓲꓼ ꓔ ꓕꓽ ꓔꓷꓹ ꓐꓰ ꓞꓳ ꓪꓴꓽ ꓐꓴ ꓡꓰ ꓐꓯ ꓖꓶ ꓡ ꓟ ꓔꓯ ꓠꓬ ꓣꓳ ꓑ ꓚꓽ ꓠꓬꓲˍ ꓥꓳ꓿ ꓥ ꓡꓳ꓿ ꓣꓳ ꓙ ꓤ ꓓꓳ ꓡꓰ ꓗꓸ ꓠꓯꓸ ꓣꓳ ꓟꓽ ꓢꓷꓸ ꓢꓷꓸ ꓬꓲꓻ ꓪ ꓡꓰˍ ꓟ ꓣꓳ ꓬꓲ ꓚꓱꓹ ꓕꓲ ꓐꓱ ꓠꓽ ꓣꓳ ꓖꓳ ꓓꓱ ꓐꓱ ꓶ ꓟꓽ ꓜꓲ ꓟ ꓥ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓖꓳ ꓓꓱ ꓞꓲꓽ ꓟꓽ ꓓ ꓟ ꓬꓲꓼ ꓔ ꓟꓽ ꓓ ꓟ ꓔꓷꓹ ꓟꓽ ꓓ ꓟ ꓕꓱ ꓟꓬ ꓙꓰ ꓟꓽ ꓞꓲ ꓠꓱꓸ ꓐꓯ ꓮꓽ ꓟꓬꓹ ꓙꓱ ꓙꓳˍ ꓢꓰꓽ ꓡꓳ ꓐꓯ ꓟ ꓔꓯ ꓠꓽ ꓠꓹ ꓓꓴ ꓬꓰ ꓡꓯ꓿ ꓬꓲ ꓪꓴꓸ ꓕꓲ ꓫꓵꓽ ꓟ ꓠꓬ ꓬꓲꓼ ꓔ ꓟ ꓙ ꓙꓽ ꓓꓳ ꓡꓰ ꓗꓸ ꓠꓯꓸ ꓞꓹ ꓞꓹ ꓬꓲꓼ ꓔ ꓗꓷ ꓠꓬ ꓦꓰꓽ ꓞꓲ ꓗꓪ ꓙꓳˍ ꓟ ꓚ ꓓꓴ ꓜꓲ ꓖꓶˍ ꓟ ꓬꓲ ꓪꓴꓽ ꓜꓲ ꓠꓬ ꓕꓯ ꓢꓲ ꓗꓪ ꓓꓯ ꓡ ꓟ ꓳ' ꓟꓶꓽ ꓞꓳ ꓞꓹ ꓟ ꓙꓽ ꓓꓴ ꓜꓲ ꓟꓽ ꓘꓴ ꓟ ꓕꓱ ꓡꓱ ꓫꓵꓽ ꓒꓬꓱꓼ ꓡ ꓡꓳ꓿ ꓙꓽ ꓓꓳ ꓡꓰ ꓗꓸ ꓠꓯꓸ ꓬꓲꓼ ꓟꓶ ꓟꓲꓽ ꓡꓰˍ ꓕꓯ ꓥ ꓟꓲ ꓖꓳ ꓓꓱ ꓘꓴꓽ ꓠꓯꓸ ꓗꓪ ꓟꓬꓱꓽ ꓬꓰ ꓚꓱꓹ ꓠꓬ ꓮꓽ ꓤ ꓮꓽ ꓤ ꓐꓰ ꓗꓷ ꓡꓰ ꓢꓲ ꓠꓬꓲ ꓙꓽ ꓓꓴ ꓜꓲˍ ꓟ ꓗꓪ ꓟꓶ ꓫꓵꓽ ꓡꓰˍ ꓥꓳ꓿ ꓖꓳ ꓡꓱ ꓗꓷ ꓡꓰˍ ꓕꓯ ꓖꓳ ꓓꓱ ꓗꓪ ꓟ ꓗꓯ-ꓡꓳ-ꓣꓲ ꓔꓯ ꓥ ꓟꓲ ꓐꓬ ꓡꓰ ꓝꓲ ꓟꓽ ꓘꓴ ꓠꓬꓲ ꓖꓳ ꓓꓱ ꓥ ꓟꓲ ꓒ ꓡ ꓘꓪ ꓡ ꓥꓳ꓿ ꓝꓮꓲ ꓙꓽ ꓓꓳ ꓡꓰ ꓗꓸ ꓠꓯꓸ ꓬꓲꓼ ꓔ ꓟ ꓠꓬ ꓮ ꓡꓲ ꓫꓵꓽ ꓒꓬꓱꓼ ꓡ ꓡ ꓐꓯ ꓟ ꓚꓴ ꓔꓯ ꓟꓳꓼ ꓧꓪ ꓟꓲ ꓠꓬꓲ ꓔ ꓟ ꓗꓪ ꓠꓬ ꓙꓽ ꓓꓳ ꓡꓰ ꓗꓸ ꓠꓯꓸ ꓬꓲꓼ ꓔ ꓢꓴ ꓐꓴ ꓗꓪ ꓬꓲꓼ ꓔ ꓔꓬ ꓕꓯ ꓢꓯꓼ ꓦ ꓟ ꓞꓼ ꓐꓰ ꓠꓽ ꓡꓰˍ ꓟ ꓡꓲ ꓒꓬꓸ ꓟ ꓒꓬꓱꓼ ꓡ ꓚꓱꓹ ꓟꓬꓽ ꓡꓳ ꓐꓰ ꓢꓲ ꓪꓽ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓫꓵꓽ ꓫꓵ ꓠꓬꓲꓽ ꓙꓵꓹ ꓞꓲ ꓟꓶ ꓫꓵꓻ ꓡꓰˍ ꓕꓯ ꓡꓰ ꓬꓲꓼ ꓔ ꓠꓽ ꓗꓹ ꓡꓳ꓿ ꓝꓮꓲ ꓕꓲ ꓚꓳ ꓠꓬ ꓙ ꓖꓴ ꓫꓱꓽˍ ꓟ ꓙꓽ ꓓꓳ ꓡꓰˍ ꓕꓯ ꓙ ꓖꓴ ꓫꓱꓽˍ ꓟ ꓠꓬ ꓙꓽ ꓓꓴ ꓜꓲ ꓘꓴˍ ꓟ ꓠꓬ ꓚꓵ ꓚꓵ ꓥꓳ꓿ ꓖꓳ ꓡꓱ ꓥ ꓟꓲ ꓙꓽ ꓓꓳ ꓡꓰ ꓗꓸ ꓠꓯꓸ ꓫꓵꓽ ꓫꓵ ꓕꓲ ꓐꓶꓽ ꓞꓲ ꓜꓳꓽ ꓡꓰ ꓗꓸ ꓠꓯꓸ ꓕꓯ ꓡꓰ ꓙ ꓖꓴ ꓫꓱꓽ ꓠꓽ ꓔ ꓥ꓿ ꓙꓽ ꓓꓳ ꓡꓰˍ ꓕꓯ ꓙ ꓖꓴ ꓮꓽ ꓟꓬꓹ ꓫꓱꓽˍ ꓠꓬ ꓞꓲ ꓒꓯꓹ ꓕꓲ ꓛꓳꓽ ꓗꓪ ꓫꓵꓽ ꓬꓯꓼ ꓡꓰ ꓢꓲ ꓠꓬꓲ ꓦꓲ ꓟꓸ ꓕꓲ ꓛꓳꓽ ꓡꓳ ꓗꓪ ꓫꓵꓽ ꓬꓰ ꓝꓳˍ ꓟ ꓔꓯ ꓒꓲꓼ ꓡꓰ ꓮꓽ ꓤ ꓤ ꓗꓷ ꓡꓰ ꓝꓲ ꓢꓲ ꓦꓲ ꓟꓸ ꓜꓲ ꓟꓽ ꓘꓴ ꓟ ꓒꓬꓱꓼ ꓡꓰ ꓝꓲˍ ꓡꓳ꓿ ꓖꓳ ꓡꓱ ꓠꓬꓲ ꓙꓽ ꓓꓳ ꓡꓰ ꓗꓸ ꓠꓯꓸ ꓫꓵꓽ ꓫꓵ ꓕꓲ ꓐꓶꓽ ꓞꓲ ꓜꓳꓽ ꓡꓰˍ ꓕꓯ ꓡꓰ ꓙ ꓖꓴ ꓫꓱꓽ ꓠꓽ ꓔ ꓟ ꓥ ꓡꓳ꓿ ꓝꓮꓲ ꓕꓲ ꓚꓳ ꓠꓬ ꓖꓳ ꓓꓱ ꓞꓲꓽˍ ꓟ ꓖꓳ ꓓꓱ ꓞꓲꓽ ꓗꓷ ꓠꓬ ꓖꓳ ꓓꓱ ꓡꓱꓻˍ ꓟ ꓗꓪ ꓐꓰ ꓡꓬꓽ ꓡꓰˍ ꓟ ꓔꓯ ꓔꓲ ꓟꓳꓸ ꓗꓷ ꓡꓰ ꓝꓲ ꓠꓹ ꓟ ꓐꓱ ꓶ ꓫꓵꓽ ꓬꓰˍ ꓟ ꓫꓵꓽ ꓤꓲˍ ꓟ ꓠꓬ ꓞꓲ ꓒꓯꓹ ꓡꓯꓼ ꓒꓯꓹ ꓐꓰ ꓧꓪꓽ ꓗꓴꓸ ꓜꓲ ꓐꓴ ꓗꓪ ꓪꓻ ꓜꓲ ꓚꓳ ꓙꓰˍ ꓟ ꓥ ꓡꓳ꓿ ꓦꓲ ꓟꓸ ꓗꓪ ꓠꓽ ꓫꓵꓽ ꓮꓽ ꓟꓬꓹ ꓟꓽ ꓓꓵꓽ ꓡꓰ ꓟ ꓑꓶꓸ ꓓꓴ ꓙꓽ ꓓꓳ ꓡꓰˍ ꓟ ꓞꓲ ꓖꓳ ꓓꓱ ꓞꓲꓹ ꓕꓯ ꓠꓽ ꓜꓽ ꓓꓴ ꓜꓲ ꓟꓽ ꓘꓴ ꓗꓷ ꓡꓰ ꓝꓲˍ ꓥꓳ꓿ ꓖꓳ ꓡꓱ ꓠꓬꓲ ꓜꓽ ꓓꓳ ꓡꓰ ꓗꓸ ꓠꓯ ꓫꓵꓽ ꓫꓵꓸ ꓕꓲ ꓐꓶꓽ ꓞꓲ ꓟꓶ ꓫꓵꓻ ꓡꓰˍ ꓕꓯ ꓡꓰ ꓖꓳ ꓓꓱ ꓞꓲ ꓠꓹ ꓔ ꓥ꓿ ꓝꓮꓲ ꓕꓲ ꓚꓳ ꓠꓬ ꓬꓲꓻ ꓙ ꓮꓽ ꓟꓬꓹ ꓓꓳꓻˍ ꓟ꓿ ꓜꓽ ꓓꓳ ꓡꓰ ꓗꓸ ꓠꓯ ꓬꓲꓻ ꓙ ꓮꓽ ꓟꓬꓹ ꓓꓳꓻˍ ꓟ ꓮꓽ ꓘꓶꓸ ꓛꓲˍ ꓟ ꓬꓲꓻ ꓙ ꓔꓯ ꓓꓳꓻˍ ꓟ ꓥ ꓟꓲ ꓜꓽ ꓓꓴ ꓜꓲˍ ꓟ ꓗꓪ ꓘꓶꓻ ꓡꓶꓽ ꓡꓰ ꓝꓲˍ ꓡꓳ꓿ ꓬꓲꓻ ꓙ ꓡꓱˍ ꓟ ꓔꓯ ꓮꓸ ꓔꓲꓸ ꓤ ꓡꓰ ꓓꓳ꓿ ꓝꓮꓲ ꓠꓬ ꓜꓽ ꓓꓳ ꓡꓰ ꓗꓸ ꓠꓯ ꓫꓵꓽ ꓫꓵꓸ ꓕꓲ ꓐꓶꓽ ꓟꓶ ꓫꓵꓻ ꓡꓰ ꓗꓸ ꓠꓯ ꓡꓰ ꓬꓲꓻ ꓙ ꓟꓬꓽ ꓟꓬꓽ ꓓꓳꓻ ꓠꓹ ꓔ ꓟ ꓥꓳ꓿ ꓝꓮꓲ ꓠꓬ ꓗꓳꓽ ꓩꓲ ꓓꓳꓻˍ ꓟ꓿ ꓗꓳꓽ ꓩꓲ ꓡ ꓒꓯꓹ ꓬꓰ ꓞꓹ ꓬꓰ ꓡ ꓚ ꓕꓱ ꓡꓱ ꓫꓵꓽ ꓠꓬ ꓣꓳ ꓖꓳ ꓓꓴ ꓡꓰ ꓮꓲ-ꓣꓳ ꓢꓯꓼ ꓔꓯ ꓛꓵꓽ ꓣꓳˍ ꓟ ꓐꓰ ꓑꓳ-ꓣꓳ-ꓔꓲ ꓢꓯꓼ ꓜꓲˍ ꓟ ꓗꓪ ꓘꓶꓻ ꓡꓶꓽ ꓡꓰ ꓝꓲˍ ꓟ ꓪꓴꓸ ꓠꓬꓲ ꓕꓱ ꓡꓱ ꓓꓳꓻ ꓫꓵꓽ ꓔꓯ ꓓꓳꓻ ꓗꓴꓸ ꓢꓴ ꓥ ꓕꓯ ꓠꓽ ꓜꓽ ꓜꓽ ꓓꓳ ꓡꓰ ꓗꓸ ꓠꓯ ꓫꓵꓽ ꓫꓵꓸ ꓕꓲ ꓐꓶꓽ ꓞꓲ ꓚꓳ ꓡ ꓕꓯ ꓡꓰ ꓓꓳꓻ ꓠꓹ ꓔ ꓥ ꓐꓰ ꓢꓷ ꓪ ꓡꓳ꓿ ꓝꓮꓲ ꓕꓲ ꓚꓳ ꓠꓬ ꓛꓱꓼ ꓡꓱ ꓛꓵꓽˍ ꓟ ꓜꓽ ꓓꓴ ꓕꓲ ꓙꓲꓽ ꓙꓲꓽ ꓜꓽ ꓗꓷ ꓗꓸ ꓠꓯ ꓟꓷꓽ ꓠꓷꓹ ꓚꓱ ꓠꓸ ꓦꓴ ꓚꓱꓹˍ ꓟ ꓑꓶꓸ ꓓꓴ ꓛꓱꓼ ꓡꓱ ꓛꓵꓽˍ ꓟ ꓥ ꓟꓲ ꓤ ꓟꓳ ꓠꓹ ꓔ ꓓꓴ ꓕꓲ ꓟ ꓥ ꓡꓳ꓿ ꓜꓽ ꓓꓳ ꓡꓰˍ ꓟ ꓝꓲ ꓞꓼ ꓐꓰ ꓛꓱꓼ ꓡꓱ ꓛꓵꓽˍ ꓟ ꓠꓬ ꓠꓱꓸ ꓐꓯꓼ ꓙꓵꓹ ꓗꓪ ꓛꓵꓽˍ ꓟ ꓢꓲ ꓟꓽ ꓞꓲ ꓖꓳ ꓓꓱ ꓗꓪ ꓟꓽ ꓜꓲ ꓗꓷ ꓡꓰ ꓝꓲˍ ꓟ ꓠꓬ ꓞꓲ ꓚ ꓞꓲ ꓙꓳˍ ꓡꓳ ꓐꓰ ꓢꓷ ꓪ ꓡꓳ꓿ ꓝꓮꓲ ꓬꓲ ꓪꓴꓽ ꓓꓽ ꓟ ꓗꓲ ꓢ ꓐꓱ ꓟꓵ ꓗꓲ ꓢ ꓒꓬꓱꓼ ꓡ ꓚꓱꓹ ꓔꓯ ꓥ ꓟꓲ ꓟꓳꓻ ꓓꓯ ꓡꓰ ꓝꓲˍ ꓡꓳ꓿ ꓖꓳ ꓡꓱ ꓠꓬꓲ ꓜꓽ ꓓꓴ ꓐꓰ ꓫꓵꓽ ꓫꓵꓸ ꓕꓲ ꓐꓶꓽ ꓞꓲ ꓗꓷ ꓡꓰˍ ꓕꓯ ꓡꓰ ꓬꓲꓻ ꓗꓳ ꓛꓵꓼ ꓠꓹ ꓔ ꓟ ꓥ ꓡꓳ꓿ ꓢꓶꓹ ꓢꓶ ꓜꓽˍ ꓟ ꓟꓬꓽ ꓠꓬꓲ ꓠꓬ ꓜꓽ ꓓꓳ ꓡꓰˍ ꓟ ꓐꓰ ꓢꓶꓹ ꓢꓶ ꓜꓽˍ ꓟ ꓬꓲ ꓡꓰ ꓝꓴˍ ꓡꓳ꓿ ꓑꓮꓲ ꓗꓪ ꓜꓽ ꓘꓴ ꓖꓶ ꓜꓽˍ ꓕꓯ ꓥ ꓟꓲ ꓟꓬꓽ ꓠꓬꓲ ꓠꓬ ꓜꓽ ꓜꓽ ꓓꓳ ꓡꓰ ꓗꓸ ꓠꓯ ꓢꓶꓹ ꓢꓶ ꓲ ꓖꓶ ꓜꓽˍ ꓡꓳ꓿ ꓕꓱ ꓢꓶꓹ ꓢꓶ ꓐꓴ ꓠꓬ ꓜꓽ ꓟꓽ ꓜꓳ ꓕꓯ ꓣꓳ ꓦꓰꓼ ꓟ ꓜꓲˍ ꓟ ꓟꓬꓱꓽ ꓬꓰ ꓚꓱꓹ ꓔꓯ ꓒꓲꓽ ꓡꓰ ꓝꓲ ꓮꓽ ꓤ ꓤ ꓗꓷ ꓡꓰ ꓝꓲ ꓢꓲ ꓠꓬꓲ ꓦꓰꓼ ꓞꓲ ꓔꓬ ꓫꓸ ꓟ ꓟꓲꓽ ꓦꓲ ꓔꓴˍ ꓟ ꓔꓯ ꓒꓬꓱꓼ ꓡ ꓝꓲˍ ꓡꓳ꓿ ꓖꓳ ꓡꓱ ꓠꓬꓲ ꓢꓶꓹ ꓢꓶ ꓜꓽ ꓠꓲꓹ ꓫꓵˍ ꓠꓬ ꓜꓽ ꓟꓽ ꓜꓽ ꓧꓶꓸ ꓕꓯ ꓜꓽˍ ꓟ ꓠꓬ ꓪꓽ ꓝꓲ ꓝꓲˍ ꓡꓳ꓿ ꓜꓽ ꓓꓳ ꓡꓰ ꓗꓸ ꓠꓯ ꓢꓶꓹ ꓢꓶ ꓜꓽˍ ꓕꓯ ꓥ ꓟꓲ ꓜꓽ ꓓꓴ ꓐꓰ ꓠꓬꓲꓽ ꓙꓵꓹ ꓞꓲ ꓗꓷ ꓢꓲ ꓜꓽ ꓠꓹ ꓔ ꓡꓳ ꓐꓰ ꓢꓷ ꓪ ꓡꓳ꓿ ꓡꓳꓹ ꓬꓰ ꓕꓲ ꓚꓱꓹ ꓟ ꓠꓬ ꓢꓶꓽ ꓞꓲ ꓞꓹ ꓟ ꓢꓶꓽ ꓞꓲ ꓞꓲꓽˍ ꓟ ꓜꓽ ꓓꓳ ꓡꓰˍ ꓟ ꓝꓲ ꓢꓶꓽ ꓞꓲ ꓞꓲꓽˍ ꓟ ꓠꓬ ꓟꓬꓽ ꓠꓬꓲ ꓚꓱꓹˍ ꓟ ꓜꓽ ꓓꓴ ꓔꓯ ꓜꓽ ꓗꓷ ꓗꓸ ꓠꓯ ꓢꓶꓽ ꓞꓲ ꓬꓲ ꓕꓯꓽ ꓢꓶꓽ ꓕꓲ ꓔꓱꓹ ꓟ ꓐꓬ ꓡꓰ ꓢꓲˍ ꓡꓳ꓿ ꓖꓳ ꓟ ꓪꓴꓸ ꓠꓬꓲ ꓜꓽ ꓓꓳ ꓡꓰ ꓗꓸ ꓠꓯ ꓫꓵꓽ ꓫꓵꓸ ꓕꓲ ꓐꓶꓽ ꓗꓷ ꓡꓰˍ ꓕꓯ ꓡꓰ ꓢꓶꓽ ꓞꓲ ꓞꓲꓽ ꓠꓹ ꓔ ꓡꓳ꓿ ꓕꓯꓽ ꓢꓲ ꓗꓪ ꓐꓯ ꓡꓳꓸ ꓬꓰ ꓟ ꓜꓽ ꓜꓽ ꓓꓳ ꓡꓰ ꓗꓸ ꓠꓯ ꓬꓰ ꓟꓽ ꓓ ꓟ ꓚꓱꓹ ꓐꓴ ꓠꓬ ꓮꓽ ꓫꓸ ꓔꓳ ꓪꓰ ꓠꓯ ꓞꓲ ꓦꓲ ꓩꓰ ꓢꓲ ꓐꓳ ꓑꓰꓸ ꓗꓪ ꓐꓯ ꓔ ꓟ ꓔꓯ ꓡꓲ ꓢꓴ ꓢꓰꓼ ꓗꓪ ꓐꓰ ꓕꓲ ꓚ ꓐꓯ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓞꓳ ꓫꓱ ꓢꓲ ꓗꓹ ꓞꓲ ꓔꓬ ꓢ ꓟ ꓦꓬꓼ ꓠꓬꓲ ꓔꓯ ꓘꓳ ꓣꓴ ꓟꓶ ꓡꓰ ꓝꓲ ꓮꓽ ꓙꓵ ꓢꓴ ꓧꓪ ꓧꓪ ꓔꓬ꓿ ꓕꓲ ꓓꓵꓽ ꓐ ꓗꓪ ꓠꓬ ꓮ ꓣꓱ ꓡꓰ ꓢꓲ ꓢꓰꓽ ꓔꓯ ꓠ ꓠꓹ ꓢꓲ ꓖꓶ ꓔꓬ ꓢꓴ ꓬꓲꓼ ꓤ ꓠꓬꓲ ꓤ ꓐꓴ ꓮꓽ ꓙꓵ ꓢꓴ ꓐꓱ ꓟꓴ ꓖꓪ ꓡꓰ ꓫꓱ ꓔꓯ ꓒꓴ ꓖꓶ ꓩꓴ ꓡ ꓥꓳ꓿ ꓠ ꓠꓹ ꓘꓳ ꓣꓴ ꓢꓲ ꓢꓰꓼ ꓪꓽ ꓣꓳ ꓔꓴ ꓬꓲ ꓡꓰ ꓮꓽ ꓙꓵ ꓢꓴ ꓧꓪ ꓧꓪ꓿ ꓫꓵ ꓐꓱ